ꓢꓲ ꓧꓪ ꓗꓪ ꓠꓬꓲꓸ ꓠꓬꓲ ꓟ ꓓꓳꓽ ꓔꓯ ꓮ ꓪꓰ ꓠꓬꓲ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓠꓸ ꓟꓳꓸ ꓡꓳ ꓒꓱ ꓗꓪ ꓟꓶ ꓦ ꓮꓽ ꓘꓶꓸ ꓦ ꓡ ꓟ ꓑꓶꓸ ꓓꓴ ꓞꓳ ꓘꓹ ꓘꓴ ꓗꓪ ꓬꓲꓻ ꓙꓰ ꓓꓳ ꓡ ꓟ ꓓꓳ꓿ ꓓꓳꓽ ꓫꓵꓽ ꓠꓬꓲꓽ ꓠꓬ ꓑ-ꓗꓷ-ꓢ-ꓔꓯ ꓗꓴꓷꓼ ꓗꓪ ꓟꓲ ꓦꓲ ꓕꓳ ꓥꓳ ꓐꓰ ꓟꓶ ꓦ ꓮꓽ ꓘꓶꓸ ꓦ ꓡ ꓟ ꓑꓶꓸ ꓓꓴ ꓑ ꓫꓬꓼ 27 ꓣꓳ ꓟꓽ ꓞꓲ ꓫꓵꓻ ꓡꓰ ꓟ ꓓꓳ꓿ ꓓꓳꓽ ꓫꓵꓽ ꓢ ꓠꓬ ꓳ-ꓢꓴ-ꓣꓲ-ꓬ ꓗꓴꓷꓼ ꓗꓪ ꓡꓯꓼ ꓒꓯꓹ ꓝꓸ ꓒꓯꓼ ꓗꓪ ꓙꓰˍ ꓟ ꓟꓳꓻ ꓓꓳ ꓕꓲ ꓢꓶꓽ ꓟꓳꓼ ꓡꓰ ꓢꓲ 10 ꓣꓳ ꓫꓵꓻ ꓡꓰˍ ꓟ ꓓꓳ꓿ ꓠꓸ ꓟꓳꓸ ꓡꓳ ꓒꓱ ꓗꓪ ꓟꓶ ꓦ ꓮꓽ ꓘꓶꓸ ꓦ ꓡ ꓟ ꓑꓶꓸ ꓓꓴ ꓞꓳ ꓘꓹ ꓘꓴ ꓗꓪ ꓬꓲꓻ ꓙꓰ ꓓꓳ ꓡ ꓔꓬ ꓟ ꓓꓳ꓿ ꓗꓷ ꓛꓲ ꓗꓴꓷꓼ ꓫꓴ ꓲ ꓓꓳꓽ ꓙꓰ ꓠꓸ ꓟꓳꓸ ꓡꓳ ꓒꓱ ꓗꓪ ꓟꓶ ꓦ ꓮꓽ ꓘꓶꓸ ꓦ ꓡ ꓟ ꓪꓴꓸ ꓠꓬꓲ ꓞꓳ ꓘꓹ ꓘꓴ ꓗꓪ ꓬꓲꓻ ꓙꓰ ꓛꓲ ꓡ ꓔꓬ ꓡꓳ ꓐꓰ ꓞꓳ ꓘꓹ ꓗꓪ ꓔꓬ ꓟ ꓑ ꓫꓬꓼ ꓕꓲ ꓣꓳ ꓡꓰ ꓐꓯˍ ꓡꓳ ꓐꓰ ꓢꓷ ꓪˍ ꓡꓳ꓿ ꓲ ꓓꓳꓽ ꓙꓲ ꓡꓳ ꓒꓱ ꓗꓪ ꓮ ꓟꓲ 2023 ꓘꓳ 6 ꓦ ꓟ 12 ꓠꓬꓲ ꓕꓯ ꓕꓲ ꓠꓬꓲ ꓡꓱꓸꓼ ꓟꓶ ꓦ ꓦ ꓡ ꓟ ꓑꓶꓸ ꓓꓴ ꓪꓽ ꓚꓲ ꓬꓲꓻ ꓙꓰ ꓐꓰ ꓡꓳ ꓗꓸ ꓬꓲꓻ ꓙꓰ ꓙꓲ ꓡ ꓟ ꓪꓴꓸ ꓠꓬꓲ ꓲ ꓓꓳꓽ ꓙꓲ ꓐꓰ ꓠꓸ ꓟꓳꓸ ꓡꓳ ꓒꓱ ꓐꓰ ꓞꓳ ꓘꓹ ꓘꓴ ꓗꓪ ꓬꓲꓻ ꓙꓰ ꓮꓽ ꓘꓶꓸ ꓙꓲ ꓡ ꓔꓬ ꓡꓳ ꓐꓰ ꓢꓷ ꓪˍ ꓡꓳ꓿ ꓡꓳꓹ ꓬꓲ ꓟ 2022 ꓘꓳꓼ ꓕꓯ ꓥ ꓟꓲ ꓲ ꓓꓳꓽ ꓙꓲ ꓐꓰ ꓠꓸ ꓟꓳꓸ ꓡꓳ ꓒꓱ ꓗꓪ ꓟꓶ ꓦ ꓮꓽ ꓘꓶꓸ ꓦ ꓡ ꓟ ꓑꓶꓸ ꓓꓴ ꓓꓽ ꓖꓴ ꓐꓰ ꓚꓱꓽ ꓙꓽ ꓟ ꓞꓲ ꓞꓳ ꓦꓲ ꓮꓽ ꓟꓬꓹ ꓦꓲ ꓐꓬ ꓡꓰ ꓟ ꓥ ꓡꓳ ꓐꓰ ꓢꓷ ꓪˍ ꓡꓳ꓿ ꓓꓳꓽ ꓫꓵꓽ ꓠꓬꓲ ꓔꓯ ꓔ ꓢꓷ ꓐꓯ ꓐꓶ ꓩꓴ ꓡ ꓥꓳ꓿ ꓑ-ꓗꓷ-ꓢ-ꓔꓯ ꓗꓴꓷꓼ ꓗꓪ ꓟꓲ ꓦꓲ ꓕꓳ ꓥꓳ ꓐꓰ ꓟꓶ ꓦ ꓮꓽ ꓘꓶꓸ ꓦ ꓡ ꓟ ꓑꓶꓸ ꓓꓴ ꓑ ꓫꓬꓼ 27 ꓣꓳ ꓟꓽ ꓞꓲ ꓫꓵꓻ ꓡꓰ ꓟ ꓓꓳ꓿ ꓡꓳꓹ ꓬꓲ ꓟ 2023 ꓘꓳꓼ 6 ꓦ ꓟ 11 ꓠꓬꓲ ꓕꓯ ꓑ-ꓗꓷ-ꓢ-ꓔꓯ ꓗꓴꓷꓼ ꓑꓶꓸ ꓓꓴ ꓐꓰ ꓖꓴ ꓪꓴꓸ ꓗꓪ ꓟꓲ ꓦꓲ ꓕꓳ ꓥꓳ ꓐꓰ ꓟꓶ ꓦ ꓮꓽ ꓘꓶꓸ ꓦ ꓡ ꓟ ꓪꓴꓸ ꓠꓬꓲ ꓤ ꓠꓴ ꓤ ꓦꓲ ꓣꓳ ꓐꓰ ꓑ ꓫꓬꓼ 27 ꓣꓳ ꓟꓽ ꓞꓲ ꓫꓵꓻ ꓡꓰꓳ ꓐꓰ ꓗꓴꓷꓼ ꓙꓵꓽ ꓢꓲ ꓒ ꓐꓴ ꓐꓰ ꓙꓵꓽ ꓪ ꓙꓳ ꓢꓴ ꓐꓴ ꓡꓰ ꓐꓯˍ ꓡꓳ ꓐꓰ ꓢꓷ ꓪˍ ꓡꓳ꓿ ꓕꓱ ꓡꓱ ꓟꓲ ꓦꓲ ꓕꓳ ꓥꓳ ꓐꓰ ꓟꓶ ꓦ ꓮꓽ ꓘꓶꓸ ꓦ ꓡ ꓟ ꓑꓶꓸ ꓓꓴ 140 ꓣꓳ ꓟꓽ ꓞꓲ ꓠꓻ ꓓꓴ ꓡꓰ ꓟ ꓥ ꓢꓲ ꓙꓱꓽ ꓤ ꓠꓬꓲꓽ ꓦ ꓟ ꓟꓽ ꓞꓲ ꓫꓵꓻ ꓡꓰ ꓟ ꓥ ꓡꓳ ꓐꓰ ꓢꓷ ꓪˍ ꓡꓳ꓿ ꓖꓳ ꓟ ꓡꓰ ꓐꓰ ꓟꓽ ꓞꓲ ꓮꓽ ꓘꓶꓸ ꓢꓯꓼ ꓙꓳˍ ꓟ ꓟꓲ ꓦꓲ ꓕꓳ ꓥꓳ ꓕꓲ ꓟ ꓲ-ꓓꓲ-ꓬ ꓗꓴꓷꓼ ꓑꓶꓸ ꓓꓴ ꓐꓰ ꓑ-ꓗꓷ-ꓢ-ꓔꓯ ꓗꓴꓷꓼ ꓗꓪ ꓡ ꓠꓹ ꓟ 2023 ꓘꓳꓼ 6 ꓦ ꓟ 15 ꓠꓬꓲ ꓕꓯ ꓙꓲꓼ ꓡ ꓓꓴ ꓥ ꓡꓳ ꓐꓰ ꓟꓴꓽ ꓘꓳꓼ ꓙꓱ ꓔꓯ ꓟꓴ ꓢꓷꓸ ꓠꓲꓹ ꓙꓳ ꓒ ꓐꓴ ꓡꓰ ꓐꓯ ꓩꓴ ꓡ ꓡꓳ ꓐꓰ ꓢꓷ ꓪˍ ꓡꓳ꓿ ꓖꓳ ꓟ ꓑꓶꓸ ꓓꓴ ꓑ ꓫꓬꓼ ꓐꓴ ꓚ ꓟꓳ ꓓꓴ ꓬꓰ ꓡꓯ ꓐꓰ ꓐꓯ ꓩꓴ ꓡ ꓡꓳ ꓐꓰ ꓢꓷ ꓪˍ ꓡꓳ꓿ ꓓꓳꓽ ꓫꓵꓽ ꓢ ꓔꓯ ꓔ ꓢꓷ ꓐꓯ ꓐꓶ ꓩꓴ ꓡ ꓥꓳ꓿ ꓳ-ꓢꓴ-ꓡꓲ-ꓬ ꓗꓴꓷꓼ ꓗꓪ ꓡꓯꓼ ꓒꓯꓹ ꓝꓸ ꓑꓮꓲ ꓗꓪ ꓚꓰꓼˍ ꓟ ꓟꓳꓻ ꓓꓳ ꓕꓲ ꓢꓶꓽ ꓟꓳꓼ ꓡꓰ ꓢꓲ 16 ꓡꓰˍ ꓟ ꓓꓳ꓿ ꓳ-ꓢꓴ-ꓡꓲ-ꓬ ꓗꓴꓷꓼ ꓢꓲ-ꓓ-ꓠꓲ ꓡꓳ ꓒꓱ ꓗꓪ ꓡꓯꓼ ꓒꓯꓹ ꓝꓸ ꓑꓮꓲ ꓬꓰˍ ꓟ ꓗꓪ ꓙꓲ-ꓢꓴ ꓐꓴ ꓔꓯ ꓧꓳꓽ ꓦ ꓡ ꓟ ꓟꓳꓻ ꓓꓳ ꓕꓲ ꓢꓶꓽ ꓟꓳꓼ ꓡꓰ ꓢꓲ 16 ꓡꓰ ꓢꓲ ꓠꓻ ꓓꓴ ꓡꓰ ꓢꓴ ꓐꓴ ꓥ ꓟꓲ ꓔꓬ ꓡꓳ ꓐꓰ ꓬꓲꓻ ꓙ ꓢꓴ ꓜꓴ ꓐꓴˍ ꓐꓰ ꓟꓯꓼ ꓒ ꓐꓴ ꓡꓰ ꓐꓯˍ ꓡꓳ ꓐꓰ ꓢꓷ ꓪˍ ꓡꓳ꓿ ꓕꓱ ꓡꓱ ꓗꓷ ꓡꓰ ꓢꓲ ꓫꓵꓻ ꓡꓰ ꓢꓴ ꓐꓴ ꓔꓯ ꓥꓯ ꓳ-ꓢꓴ-ꓡꓲ-ꓬ ꓗꓴꓷꓼ ꓠꓯ ꓞꓲ ꓦꓲ ꓫꓵꓻ ꓟꓳ ꓛꓬ ꓔꓶꓸ ꓗꓪ ꓧꓳꓽ ꓦ ꓗꓷ ꓢꓲ ꓠꓬꓲ ꓠꓻ ꓓꓴ ꓡꓰ ꓢꓴ ꓐꓴ ꓔꓯ ꓥꓯ ꓠꓯ ꓞꓲ ꓦꓲ ꓗꓪ ꓠꓯ ꓞꓲ ꓫꓬꓹ ꓖꓶ ꓔꓬ ꓡꓳ ꓐꓰ ꓢꓷ ꓪˍ ꓡꓳ꓿ ꓖꓳ ꓟ ꓑꓶꓸ ꓓꓴ ꓟꓳꓻ ꓓꓳ ꓫꓵꓸ ꓒ ꓔꓯ ꓥ ꓟꓲ ꓳ-ꓢꓴ-ꓡꓲ-ꓬ ꓗꓴꓷꓼ ꓗꓪ ꓟ ꓟꓯꓼ ꓒ ꓐꓴ ꓡꓰ ꓡꓯꓼ ꓫꓵ ꓠꓻ ꓠꓬꓲ ꓔꓬ ꓡꓳ ꓐꓰ ꓢꓷ ꓪˍ ꓡꓳ꓿ ꓛꓳ ꓢꓴ ꓠꓻ ꓡꓳ ꓘꓳ ꓣꓴ ꓢꓴ ꓐꓴ ꓔꓯ ꓮꓽ ꓘꓶꓻ ꓫ ꓟꓳ ꓪ꓿ ꓥꓪ ꓠꓬ ꓚꓬꓴ ꓢꓲ ꓓꓽ ꓠꓽ ꓡꓳ ꓥ ꓡꓳ꓿